ꓮꓽ ꓙꓵ ꓢꓴ ꓧꓪꓸ ꓧꓪ ꓪꓴ-ꓢ ꓐꓯ ꓘꓶꓽ ꓗꓪ ꓐꓰ ꓢꓯꓼ ꓪꓽ ꓣꓳ ꓠꓹ ꓟ ꓬꓲ ꓙꓱ ꓛꓲ ꓡ ꓟ ꓑꓶꓸ ꓓꓴ ꓠꓲꓹ ꓟ ꓔꓯ ꓫꓬꓹ ꓙ ꓖꓶ ꓢꓲ ꓠꓬꓲ ꓪꓴ-ꓢ ꓐꓯ ꓘꓶꓽ ꓘꓳ ꓣꓴ ꓓꓴ ꓬꓰ ꓡꓯ꓿ ꓠꓬꓲꓸ ꓠꓬꓲ ꓪꓴ-ꓢ ꓐꓯ ꓘꓶꓽ ꓗꓪ ꓐꓰ ꓢꓯꓼ ꓖꓶ ꓠꓲꓹ ꓫꓵˍ ꓟ ꓕꓲ ꓟꓳꓼ ꓕꓲ ꓟ ꓣꓴ ꓔ ꓟ ꓠꓬ ꓢꓯꓼ ꓟꓬ ꓕꓳ ꓶ ꓙ ꓖꓴ ꓥ ꓡꓳ꓿ ꓪꓴ-ꓢ ꓦ ꓡꓱ ꓢꓴ ꓐꓴ ꓮꓽ ꓙꓵ ꓢꓴ ꓢꓲ ꓒꓲꓸˍ ꓟ ꓢꓲ ꓔ ꓠ ꓗꓹ ꓟ ꓢꓯꓼ ꓟꓬ ꓕꓳ ꓶ ꓙ ꓖꓴ ꓥꓳ꓿ ꓢꓯꓼ ꓟꓬ ꓕꓳ ꓶ ꓕꓱ ꓟ ꓠꓬ ꓮ ꓡꓲ ꓗꓪ ꓓꓻ ꓐꓰ ꓠꓬ ꓟꓴꓽ ꓗꓪ ꓕꓯꓽ ꓢꓲ ꓪꓴ-ꓢ ꓟꓲꓽ ꓙꓬ ꓗꓪ ꓪꓴ-ꓢ ꓡꓰ ꓞꓳ ꓤ ꓟꓬꓱ ꓔꓯ ꓐꓳ ꓝꓲ ꓔ ꓟ ꓕꓳ ꓶ ꓕꓲ ꓑꓶꓽ ꓥ ꓡꓳ꓿ ꓖꓳ ꓡꓱ ꓠꓬ ꓟꓴꓽ ꓗꓪ ꓗꓪ ꓓꓵꓽ ꓙꓰ ꓪ ꓡꓰ ꓢꓴ ꓐꓰ ꓟꓽ ꓓꓵꓽ ꓙꓰ ꓪ ꓡꓰ ꓢꓴ ꓮ ꓡꓲ ꓗꓪ ꓢꓲ ꓓꓻ ꓐꓰ ꓠꓬ ꓢꓯꓼ ꓟꓬ ꓕꓳ ꓶ ꓖꓳ ꓟ ꓠꓯꓸꓼ ꓗꓪ ꓟꓬꓱ ꓚꓬꓼ ꓢꓴ ꓡꓰ ꓟꓴꓽ ꓗꓪ ꓕꓯꓽ ꓢꓲ ꓗꓪ ꓪꓺꓼ ꓓꓵꓽ ꓬꓰ ꓓꓻ ꓡꓳ꓿ ꓪꓴ-ꓢ ꓟꓲꓽ ꓙꓬ ꓗꓪ ꓪꓺꓼ ꓓꓵꓽ ꓬꓰ ꓓꓻ ꓡꓳ ꓐꓰ ꓕꓱ ꓡꓱ ꓐꓰ ꓟꓸ ꓖꓶ ꓔ ꓟ ꓔꓯ ꓢꓲ ꓪꓽ ꓓꓻ ꓡꓳ꓿ ꓖꓳ ꓡꓱ ꓠꓬ ꓢꓯꓼ ꓟꓬ ꓕꓳ ꓙ ꓖꓴ ꓐꓰ ꓗꓴꓸ ꓙꓲꓽ ꓙꓳ ꓢꓲ ꓠꓬꓲ ꓟꓳꓸ ꓖꓶ ꓓꓴ ꓕꓳ ꓠꓯꓸꓼ ꓗꓪ ꓠꓬ ꓮꓽ ꓟꓬꓹ ꓐꓰ ꓕꓱ ꓡꓱ ꓐꓰ ꓐꓳ ꓔ ꓟ ꓔꓯ ꓔꓱꓹ ꓟꓳ ꓪ ꓓꓻ꓿ ꓮꓽ ꓟꓬꓹ ꓧꓪ ꓕꓱ ꓡꓱ ꓐꓰ ꓐꓳ ꓔ ꓡꓳ꓿ ꓕꓲ ꓧꓪꓹ ꓗꓸ ꓠꓯꓸ ꓕꓲ ꓧꓪꓹ꓾ ꓕꓲ ꓧꓪꓹ ꓗꓸ ꓠꓯꓸ ꓕꓲ ꓧꓪꓹ ꓕꓱ ꓡꓱ ꓐꓰ ꓢꓯꓼ ꓟꓬ ꓕꓳ ꓙ ꓖꓴ ꓔꓯ ꓐꓳ ꓔ ꓟ ꓔꓯ ꓣꓳ ꓔꓱꓹ ꓟꓳ ꓪ ꓓꓻ ꓡꓳ꓿ ꓖꓳ ꓡꓱ ꓠꓬ ꓢꓯꓼ ꓟꓬ ꓕꓳ ꓕꓱ ꓟ ꓘꓴꓽ ꓠꓯꓸꓼ ꓗꓪ ꓣꓳ ꓟꓬꓱ ꓓꓯꓹ ꓥꓳ ꓐꓯ ꓠꓬ ꓣꓳ ꓠꓬ ꓪꓴ-ꓢ ꓟꓲꓽ ꓙꓬ ꓗꓪ ꓕꓲ ꓞꓲꓼ ꓡꓱꓸꓼ ꓔꓬ ꓪ ꓥꓳ꓿ ꓢꓯꓼ ꓟꓬ ꓕꓳ ꓠꓯꓸꓼ ꓗꓪ ꓠꓴ ꓟꓬꓱ ꓟꓽ ꓓꓯꓹ ꓥꓳ ꓐꓯ ꓠꓬ ꓠꓴ ꓠꓬ ꓪꓴ-ꓢ ꓗꓴꓷꓼ ꓗꓪ ꓓꓵꓽ ꓙꓰ ꓢꓴ ꓒꓱ ꓡ ꓟꓽ ꓓ ꓐꓯˍ ꓟ ꓔꓯ ꓔꓱꓹ ꓟꓳ ꓪ ꓓ꓿ ꓖꓳ ꓡꓱ ꓠꓬ ꓣꓳ ꓢꓯꓼ ꓟꓬ ꓕꓳ ꓕꓱ ꓟ ꓠꓯꓸꓼ ꓗꓪ ꓣꓳ ꓟꓬꓱ ꓚꓬꓼ ꓠꓹ ꓟ ꓮ ꓡꓲ ꓬꓰ ꓝꓳˍ ꓣꓳ ꓟꓽ ꓫꓵ ꓕꓯ ꓡꓰ ꓢꓯꓼ ꓟꓬ ꓕꓳ ꓕꓱ ꓟ ꓠꓯꓸꓼ ꓗꓪ ꓣꓳ ꓟꓬꓱ ꓖꓳ ꓗꓪ ꓐꓳ ꓝꓲꓸ ꓔ ꓠꓹ ꓟ ꓐꓱ ꓠꓬ ꓮ ꓡꓲ ꓬꓰ ꓝꓳˍ꓿ ꓠꓬꓲꓸ ꓠꓬꓲ ꓟꓲ ꓠ ꓗꓪ ꓔꓬ ꓕꓯ ꓢꓯꓼ ꓟꓬ ꓕꓳ ꓗꓪ ꓣꓳ ꓟꓬꓱ ꓚꓬꓼ ꓡꓰ ꓠꓲꓹ ꓫꓵˍ ꓥꓳ ꓐꓯ ꓠꓬ ꓪꓴ-ꓢ ꓕꓳ ꓠꓯꓸꓼ ꓗꓪ ꓕꓱ ꓡꓱ ꓐꓰ ꓟꓸ ꓖꓶ ꓔ ꓡꓳ꓿ ꓟꓳꓸ ꓖꓶ ꓓꓴ ꓕꓳ 21 ꓕꓱ ꓟ 27 ꓝꓲꓸ ꓗꓪ ꓠꓬ ꓟꓽ ꓫꓬꓻ ꓡꓳ ꓫꓱꓽ ꓐꓰ ꓠꓲꓹ ꓒꓴˍ ꓡꓳ ꓫꓱꓽ ꓐꓰ ꓗꓷˍ ꓟ ꓬꓰ-ꓢꓴ ꓠꓬ ꓮ ꓡꓲ ꓥ ꓟꓲ ꓖꓳ ꓗꓪ ꓟꓽ ꓓꓵꓽ ꓡꓰ꓿ ꓮ ꓣꓳ ꓤ ꓬꓲ ꓢꓯꓼ ꓟꓬ ꓕꓳ ꓗꓪ ꓐꓳ ꓔ ꓟ ꓡꓰ ꓓꓵꓽ ꓡꓰˍ ꓡꓳ ꓕꓱ ꓡꓱ ꓐꓯˍ ꓡꓳ꓿ ꓖꓳ ꓡꓱ ꓠꓬ ꓟꓲ ꓠꓯ ꓕꓱ ꓟ ꓕꓯꓽ ꓢꓲ ꓗꓪ ꓣꓳ ꓢꓯꓸ ꓔꓬ ꓕꓯ ꓣꓳ ꓮ ꓡꓲ ꓐꓰ ꓬꓰ ꓢꓲ ꓠꓬꓲ ꓪꓴ-ꓢ ꓬꓲ ꓮ ꓣꓳ ꓤ ꓢꓯꓼ ꓟꓬ ꓕꓳ ꓠꓯꓸꓼ ꓗꓪ ꓣꓳ ꓟꓬꓱ ꓓꓵꓽ ꓙꓰˍ ꓐꓯ ꓠꓬ ꓪꓴ-ꓢ ꓐꓯ ꓘꓶ ꓪ ꓕꓱ ꓡꓰ ꓟꓸ ꓖꓶ ꓔ꓿ ꓟ-ꓕꓲ ꓕꓳ ꓶ 7 ꓕꓱ ꓟ 21 ꓝꓲꓸ ꓗꓪ ꓠꓬ ꓐꓹ ꓐ ꓠꓲꓹ ꓡꓶꓽ ꓞꓳ ꓢꓴ ꓡꓰ ꓓꓵꓽ ꓙꓰˍ ꓡꓳ ꓕꓱ ꓡꓱ ꓐꓰ ꓐꓯ ꓔ ꓟ ꓔꓯ ꓔꓱꓹ ꓟꓳ ꓪ ꓓ꓿ ꓖꓳ ꓡꓱ ꓠꓬ ꓐꓹ ꓐ ꓠꓲꓹ ꓡꓶꓽ ꓞꓳ ꓢꓴ ꓠꓬ ꓮꓽ ꓟ ꓥ꓾ ꓐꓹ ꓐ ꓠꓲꓹ ꓡꓶꓽ ꓠꓬ ꓮꓸ ꓫꓵ ꓥ꓾ ꓮ ꓡꓲ ꓬꓰ ꓚꓳˍ꓿ ꓕꓱ ꓟ ꓠꓬ ꓠꓬꓲꓸ ꓠꓬꓲ ꓪꓴ-ꓢ ꓐꓯ ꓘꓶ ꓠꓯꓸ ꓗꓪ 1 ꓬꓳ-ꓦ ꓕꓳ ꓶ 3 ꓕꓱ ꓟ 23 ꓢꓲ ꓗꓪ ꓠꓬ ꓬꓲ ꓮ ꓐꓲ ꓬꓰ-ꓢꓴ ꓙꓲ-ꓢꓴ ꓟꓬꓱ ꓔꓯ ꓣꓳ ꓙꓵꓻ ꓢꓲ ꓬꓲ ꓡꓰ ꓣꓳ ꓔꓯ ꓖꓶ ꓡ ꓟ ꓕꓵꓼ ꓪꓽ ꓡꓰ ꓐꓰ ꓕꓲ ꓣꓳ ꓞꓳ ꓕꓲ ꓣꓳ ꓠꓲꓹ ꓠꓵ ꓡꓯꓽ ꓘꓳ ꓠꓹ ꓟ ꓕꓱ ꓟ ꓠꓬ ꓬꓲ ꓕꓵꓼ ꓪꓽ ꓥ ꓡꓳ ꓕꓱ ꓡꓱ ꓐꓯ꓿ ꓪꓴ-ꓢ ꓕꓵꓼ ꓪꓽ ꓠꓬ ꓮꓸ ꓫꓵ ꓥ ꓐꓯ ꓠꓬ ꓬꓲ ꓡꓰ ꓝꓲ ꓩꓴ ꓔ ꓟ ꓢꓲ ꓒꓽ ꓬꓰ-ꓢꓴ ꓙꓲ-ꓢꓴ ꓔꓯ ꓙꓵꓻ ꓠꓹ ꓟ ꓐꓬꓱꓼ ꓕꓱ ꓟ ꓬꓲ ꓪꓴꓸ ꓕꓲ ꓕꓳꓼ ꓥ ꓡꓳ꓿ ꓠꓬꓲꓽ ꓕꓳꓼ ꓕꓲ ꓕꓳꓼ ꓠꓬ ꓣꓳ ꓕꓲ ꓣꓳ ꓞꓳ ꓕꓲ ꓣꓳ ꓠꓲꓹ ꓠꓵ ꓡꓯꓽ ꓘꓳ ꓠꓯꓹ ꓡꓳ ꓕꓱ ꓡꓱ ꓐꓯ ꓡꓳ꓿ ꓕꓱ ꓟ ꓠꓬ ꓪꓴ-ꓢ ꓬꓲ ꓠꓲꓹ ꓡꓶꓽ ꓞꓳꓹ ꓟ ꓥ ꓡꓳ꓿ ꓪꓴ-ꓢ ꓟꓬꓱꓽ ꓮꓽ ꓟꓬꓹ ꓐꓰ ꓬꓰ ꓔꓬ ꓥ ꓟꓲ ꓪꓴ-ꓢ ꓠꓲꓹ ꓡꓶꓽ ꓟꓽ ꓞꓳ ꓞꓳ ꓠꓲꓹ ꓟ ꓠꓬꓲꓽ ꓔꓱꓹ ꓣꓱꓽ ꓔꓬ ꓢꓴ ꓙꓳˍ ꓥꓳ ꓐꓯ ꓠꓬ ꓢꓯꓼ ꓟꓬ ꓕꓳ ꓠꓯꓸ ꓗꓪ ꓟꓬꓱ ꓐꓳ ꓧꓳꓽ ꓟꓶ ꓡꓰ ꓟꓽ ꓓ ꓐꓯˍ ꓟ ꓔꓯ ꓔꓱꓹ ꓟꓳ ꓪ ꓓ꓿ ꓡꓴꓽ ꓘꓹ ꓕꓳ 10 ꓕꓱ ꓟ 20 ꓝꓲ ꓗꓪ ꓠꓬ ꓖꓳ ꓡꓱ ꓥ ꓟꓲ ꓠꓲꓽ ꓠꓬ ꓠꓴ ꓪꓽ ꓙꓲˍ ꓟ ꓔꓯ ꓞꓳꓹˍ ꓟ ꓪꓴꓸ ꓠꓬꓲ ꓕꓽ ꓠꓲꓹ ꓒꓴ꓿ ꓠꓴ ꓪꓽ ꓟꓬꓱ ꓟꓴꓽ ꓗꓪ ꓗꓪ ꓐꓳ ꓔ ꓟ ꓪꓴꓸ ꓠꓬꓲ ꓠꓲꓹ ꓒꓴ ꓐꓯˍ ꓡꓳ ꓣꓳ꓿ ꓢꓲ ꓒꓽ ꓬꓰ-ꓢꓴ ꓡꓰ ꓬꓲ ꓛꓳꓽ ꓒꓯꓹ ꓐꓴ ꓔꓯ ꓐꓯ ꓟꓸ ꓖꓶˍ ꓟ ꓐꓯ ꓘꓶ ꓥ ꓡꓳ꓿ ꓢꓲ ꓒꓽ ꓬꓰ-ꓢꓴ ꓡꓰ ꓬꓲ ꓛꓳꓽ ꓒꓯꓹ ꓐꓴ ꓔꓯ ꓶꓼ ꓥꓳꓽ ꓫꓱꓹ ꓥꓳ ꓝꓲ ꓩꓴ ꓗꓷ ꓕꓯ ꓪꓽ ꓠꓬꓲˍ ꓟ ꓟꓬꓱꓽ ꓮꓽ ꓟꓬꓹ ꓐꓰ ꓬꓰˍ ꓡꓳ꓿ ꓠꓲꓽ ꓥ ꓟꓲ ꓖꓼ ꓓꓳ ꓗꓷꓳ ꓕꓱ ꓡꓱ ꓐꓰ ꓬꓲ ꓪꓽ ꓬꓲꓼ ꓡ ꓢꓲ ꓠꓬꓲ ꓢꓲ ꓒꓽ ꓬꓰ-ꓢꓴ ꓔꓯ ꓚ ꓟꓸ ꓖꓶˍ ꓡꓳ꓿ ꓖꓳ ꓕꓯ ꓢꓲ ꓒꓽ ꓬꓰ-ꓢꓴ ꓡꓰ ꓐꓯˍ ꓟ ꓠꓬ ꓠꓴ ꓪꓽ ꓕꓱ ꓡꓱ ꓬꓰ ꓐ ꓡ ꓟ ꓑꓶꓸ ꓓꓴ ꓕꓽ ꓠꓲꓹ ꓒꓴ ꓔꓬ꓾ ꓕꓽ ꓗꓸ ꓛꓲ ꓔꓬ꓿ ꓠꓴ ꓪꓽ ꓟꓬꓱꓽ ꓟꓴꓽ ꓗꓪ ꓗꓪ ꓐꓳ ꓟꓶ ꓡꓰ ꓠꓹ ꓟ ꓡꓰ ꓫꓬꓼ ꓕꓱ ꓕꓱ ꓡꓱ ꓐꓯ꓿ ꓖꓳ ꓡꓱ ꓠꓬ ꓣꓳ ꓕꓱ ꓗꓪ ꓔꓱꓹ ꓠꓬꓲˍ ꓕꓯ ꓠꓲꓹ ꓟ ꓠꓬꓲꓽ ꓔꓱꓹ ꓬꓰ ꓟꓽ ꓓ꓿ ꓣꓳ ꓠꓬ ꓪꓴ-ꓢ ꓠꓲꓹ ꓡꓶꓽ ꓞꓳ ꓔꓬ ꓟ ꓡꓰ ꓐꓰ ꓕꓲ ꓒꓳꓹ ꓗꓹ ꓥ ꓟꓲ ꓕꓲ ꓒꓳꓹ ꓗꓪ ꓠꓬ ꓟꓽ ꓞꓳ ꓔꓬ꓿ ꓮ ꓡꓲ ꓐꓰ ꓬꓰ ꓠ ꓗꓹ ꓐꓯ ꓠꓬ ꓪꓴ-ꓢ ꓟꓬꓱꓽ ꓕꓯꓽ ꓢꓲ ꓗꓪ ꓥ ꓟꓲ ꓠꓲꓹ ꓟ ꓕꓱ ꓕꓲ ꓢꓲꓽ ꓡꓰ꓿ ꓮꓽ ꓟ ꓟꓬꓱꓽ ꓕꓯꓽ ꓢꓲ ꓗꓪ ꓑꓬ ꓥ ꓟꓲ ꓣꓳ ꓠꓲꓹ ꓟ ꓠꓬ ꓮ ꓕꓯ ꓥ ꓟꓲ ꓕꓲ ꓡꓰ ꓐꓰ ꓓꓻ ꓠꓹ ꓟ ꓮꓽ ꓘꓶꓸ ꓐꓰ ꓣꓳ ꓚꓬ꓿ ꓕꓱ ꓟ ꓐꓰ ꓗꓴꓸ ꓙꓲꓽ ꓙꓳ ꓢꓲ ꓠꓬꓲ ꓟꓳ-ꓫꓲ ꓔꓯ ꓣꓳ ꓔꓯ ꓢꓳ ꓓꓴ ꓮꓽ ꓘꓶꓸ ꓐꓰ ꓧꓹ꓿ ꓓꓳ ꓙꓰ ꓕꓳ 32 ꓕꓱ ꓟ 32 ꓝꓲꓸ ꓗꓪ ꓠꓬ ꓮ ꓟꓶ ꓠꓴ ꓡꓰ ꓬꓲ ꓪꓽ ꓚꓴꓲ ꓔꓯ ꓖꓼ ꓖꓶ ꓠꓲꓹ ꓫꓵˍ ꓥ ꓟꓽ ꓢꓷ꓿ ꓟꓽ ꓥ ꓠꓬ ꓠꓴ ꓡꓰ ꓐꓳ ꓔ ꓟ ꓕꓳ ꓶ ꓗꓪ ꓐꓰ ꓥꓪ ꓟꓬꓱ ꓔꓯ ꓫꓵꓹ ꓩꓴ ꓗꓷ ꓐꓰ ꓥꓪ ꓠꓴ ꓔꓯ ꓓꓲꓽˍ ꓡꓳ ꓐꓯˍ ꓡꓳ꓿ ꓟꓳ-ꓫꓲ ꓡꓰ ꓬꓲ-ꓢꓷ-ꓡꓰ ꓑ ꓫꓬꓼ ꓐꓴ ꓚꓴꓲ ꓖꓼ ꓖꓶ ꓠꓹ ꓟ ꓐꓱ ꓶ꓾ ꓟꓳ-ꓫꓲ ꓡꓰ ꓬꓲ-ꓢꓷ-ꓡꓰ ꓐꓴ ꓚꓴꓲ ꓔꓯ ꓪꓴ-ꓢ ꓡꓰ ꓖꓼ ꓖꓶ ꓟꓶ ꓡꓰ ꓠꓹ ꓟ ꓐꓱ ꓶ꓾ ꓬꓲ ꓠꓬ ꓪꓴ-ꓢ ꓔꓯ ꓓꓲꓽˍ ꓡꓳ ꓕꓱ ꓡꓱ ꓐꓯ꓿ ꓬꓲ-ꓢꓷ-ꓡꓰ ꓐꓴ ꓚꓴꓲ ꓔꓯ ꓖꓽ ꓖꓶ ꓙ꓿ ꓠꓴ ꓟꓽ ꓖꓽ ꓖꓶ ꓥꓳ ꓐꓯ ꓠꓬ ꓠꓴ ꓟꓴꓽ ꓗꓪ ꓗꓪ ꓠꓴ ꓟꓴꓽ ꓗꓪ ꓗꓪ ꓢꓯꓼ ꓟꓬ ꓕꓳ ꓗꓪ ꓥꓪ ꓟꓲ ꓐꓳ ꓔ ꓟ ꓔꓯ ꓒꓬꓹ ꓩꓴ ꓗꓷ ꓕꓱ ꓡꓱ ꓐꓰ ꓟꓸ ꓖꓶ ꓔ ꓡꓳ꓿ ꓟꓳ-ꓫꓲ ꓠꓬ ꓢꓲ ꓒꓽ ꓬꓰ-ꓢꓴ ꓔꓯ ꓔꓯꓺ ꓔ ꓡꓳ꓿ ꓬꓲ-ꓢꓷ-ꓡꓰ ꓡ ꓞꓳ ꓐꓴ ꓐꓰ ꓚꓴꓲ ꓖꓽ ꓖꓶ ꓟꓶ ꓠꓹ ꓟ ꓬꓲ ꓠꓬ ꓬꓲ ꓪꓽ ꓟꓵꓽ ꓕꓯꓽ ꓢꓲ ꓗꓪ ꓙꓰ ꓢꓲ ꓠꓬꓲ ꓚꓴꓲ ꓓꓰꓽ ꓣꓱꓽ ꓟ ꓡꓰ ꓐꓰ ꓢꓲ ꓒꓽ ꓬꓰ-ꓢꓴ ꓥ ꓟꓲ ꓟꓲ ꓠꓯ ꓕꓲ ꓒꓬꓸ ꓡꓱꓸ ꓟ ꓡ ꓞꓳ ꓐꓱ ꓪꓴ-ꓢ ꓟꓲꓽ ꓙꓬ ꓗꓪ ꓚꓴꓲ ꓓꓰꓽ ꓣꓱꓽ ꓢꓴ ꓠꓬ ꓢꓲ ꓒꓽ ꓬꓰ-ꓢꓴ ꓥ꓿ ꓖꓳ ꓟ ꓑꓶꓸ ꓓꓴ ꓠꓲꓹ ꓠꓵ ꓟ ꓫꓬꓹ ꓧꓪ ꓐꓴ ꓣꓳ ꓟꓬꓱ ꓠꓬ ꓟꓴꓽ ꓗꓪ ꓕꓯꓽ ꓢꓲ ꓗꓪ ꓪꓴ-ꓢ ꓬꓲ ꓮ ꓣꓳ ꓤ ꓢꓯꓼ ꓟꓬ ꓕꓳ ꓠꓯꓸ ꓗꓪ ꓐꓳ ꓟꓶ ꓠꓹ ꓟ ꓠꓬ ꓮꓽ ꓘꓶꓸ ꓐꓰ ꓣꓳ ꓚꓬ꓿ ꓮ ꓡꓲ ꓐꓰ ꓢꓲ ꓠꓬꓲ ꓐꓳ ꓟꓶ ꓪ ꓡꓰ ꓓ꓿ ꓒꓲ-ꓡꓲ-ꓒꓲ ꓕꓳ 4 ꓕꓱ ꓟ 3 ꓝꓲ ꓗꓪ ꓔꓱꓹ ꓠꓬ ꓕꓯ ꓚꓵ ꓚꓵ ꓥꓪ ꓐꓰ ꓕꓲ ꓞꓳꓹ ꓮ ꓑꓶ ꓟꓯꓻ ꓢꓴ ꓔꓱꓹˍ ꓟ ꓛꓳꓽ ꓒꓯꓹ꓿ ꓤ ꓟꓶ ꓤ ꓕꓱ ꓠꓬꓲꓽ ꓣꓳ ꓔꓯ ꓬꓰ ꓙ ꓠꓹ ꓟ ꓠꓴ ꓔꓯ ꓟꓲ ꓓꓰꓽˍ ꓡꓳ꓿ ꓮ ꓡꓲꓳ ꓐꓯ ꓠꓬ ꓬꓲ ꓪꓽ ꓥꓪ ꓐꓰ ꓕꓲ ꓞꓳꓹ ꓶꓼ ꓥꓳꓽ ꓫꓱꓹ ꓥꓳꓽ ꓗꓪ ꓢꓯꓼ ꓕꓵꓼ ꓪꓳꓼ ꓧꓶˍ ꓡꓳ꓿ ꓝꓮꓲ ꓗꓷ ꓡꓰ ꓟꓲ ꓐꓰ ꓠꓱꓸ ꓐꓯꓼ ꓥꓪ ꓟꓬꓱꓽ ꓬꓰ ꓛꓳꓽ ꓒꓯꓹ ꓐꓴ ꓟꓲ ꓜꓳꓽˍ ꓡꓳ꓿ ꓬꓲ ꓪꓽ ꓟꓬꓱ ꓠꓬ ꓢꓯꓼ ꓟꓬ ꓕꓳ ꓗꓪ ꓓꓯꓹ ꓡꓳ꓿ ꓝꓲ ꓓꓴ ꓒꓳ-ꓡꓳ ꓡꓰ ꓕꓱ ꓡꓱ ꓐꓰ ꓟꓸ ꓖꓶ ꓔ ꓡꓳ꓿ ꓕꓱ ꓗꓪ ꓤ ꓟꓶ ꓤ ꓠꓬꓲꓽ ꓣꓳ ꓐꓯˍ ꓟ ꓠꓬ ꓮꓽ ꓟ ꓥ ꓐꓯ ꓠꓬ ꓬꓴ-ꓪ-ꓔꓲ ꓐꓰ ꓢꓲ-ꓔꓴ-ꓚꓲ ꓥ ꓟ ꓔꓯ ꓔꓱꓹ ꓟꓳ ꓪ ꓓ꓿ ꓖꓳ ꓡꓱ ꓠꓬ ꓬꓴ-ꓪ-ꓔꓲ ꓐꓰ ꓢꓲ-ꓔꓴ-ꓚꓲ ꓬꓲ ꓪꓽ ꓠꓬꓲꓽ ꓣꓳ ꓥ ꓟꓲ ꓝꓲ ꓓꓴ ꓒꓳ-ꓡꓳ ꓶꓼ ꓥꓳꓽ ꓫꓱꓹ ꓥꓳꓽ ꓬꓰ ꓡ ꓕ ꓑꓳꓸ ꓗꓪ ꓠꓬ ꓬꓲ ꓪꓽ ꓥ ꓟꓲ ꓣꓱꓽ ꓙ ꓟ ꓕꓲ ꓒꓳꓹ ꓗꓪ ꓐꓰ ꓪꓴ-ꓢ ꓟꓬꓱꓽ ꓗꓪ ꓔꓲ ꓖꓶˍ ꓡꓳ꓿ ꓝꓮꓲ ꓠꓱꓸ ꓐꓯꓼ ꓪꓴ-ꓢ ꓟꓬꓱꓽ ꓮꓽ ꓟꓬꓹ ꓬꓰ ꓢꓴ ꓥ ꓟꓲ ꓬꓲ ꓛꓳꓽ ꓒꓯꓹ ꓙꓳˍ ꓢꓰꓽ ꓡꓳ ꓐꓯˍ ꓡꓳ꓿ ꓖꓳ ꓕꓶꓻ ꓥ ꓟꓲ ꓠꓬꓲꓸ ꓠꓬꓲ ꓬꓲ ꓪꓽ ꓟꓬꓱ ꓥ ꓟꓲ ꓢꓯꓼ ꓟꓬ ꓕꓳ ꓗꓪ ꓓꓯꓹ ꓡꓳ ꓣꓳ꓿ ꓮꓸ ꓫꓵ ꓑꓶꓸ ꓓꓴ ꓕꓱ ꓡꓱ ꓐꓰ ꓝꓲ ꓓꓴ ꓒꓳ-ꓡꓳ ꓐꓯ ꓐ ꓡ ꓐꓯ ꓠꓬ ꓪꓴ-ꓢ ꓟꓬꓱꓽ ꓗꓪ ꓠꓬꓲꓸ ꓠꓬꓲ ꓪꓴ-ꓢ ꓔꓯ ꓠꓲꓹ ꓠꓵ ꓟ ꓠꓲꓹ ꓟ ꓗꓪ ꓐꓰ ꓢꓯꓼ ꓕꓵꓼ ꓢꓲ ꓠꓬꓲ ꓬꓲ ꓪꓽ ꓔꓲ ꓖꓶ ꓣꓱꓽ ꓙ ꓗꓷ ꓟ ꓖꓳ ꓟ ꓔꓯ ꓔꓱꓹ ꓠꓬꓲ ꓢꓲ ꓠꓬꓲ ꓝꓲ ꓓꓴ ꓒꓳ-ꓡꓳ ꓡꓰ ꓐꓯˍ ꓟ ꓥ ꓡꓳ꓿ ꓖꓳ ꓡꓱ ꓠꓬ ꓟꓳꓸ ꓖꓶ ꓓꓴ ꓕꓳ 20 ꓕꓱ ꓟ 12 ꓝꓲꓸ ꓗꓪ ꓠꓬ ꓫꓵꓻ ꓢꓴ ꓪꓴꓽ ꓪꓴꓽ ꓣꓳ ꓣꓳ ꓠꓬ ꓙꓵꓽ ꓠꓲꓹ ꓕꓲ ꓟꓲꓽ ꓙꓬ ꓗꓪ ꓦꓰꓼ ꓞꓹ ꓟ ꓔꓯ ꓥꓪ ꓟꓳꓻˍ ꓢꓰꓽ ꓡꓳ꓿ ꓖꓳ ꓡꓱ ꓢꓲ ꓕꓳ ꓶ ꓡꓲ ꓔꓯ ꓒꓱ ꓗꓷˍ ꓡꓳ꓿ ꓕꓳ ꓶ ꓬꓲ ꓔꓱꓹ ꓬꓲ ꓕꓲ ꓡꓲ ꓔꓯˍ ꓟꓲ ꓒꓱ ꓗꓷˍ ꓡꓳ꓿ ꓖꓳ ꓟ ꓠꓬ ꓢꓯꓼ ꓟꓬ ꓕꓳ ꓶ ꓥ ꓡꓳ꓿ ꓫꓵꓻ ꓢꓴ ꓔꓯ ꓠꓬ ꓕꓳ ꓶ ꓗꓪ ꓐꓳ ꓔ ꓟ ꓬꓲ ꓪꓽ ꓬꓰ ꓗꓷˍ ꓟ ꓟꓬꓱꓽ ꓔꓯ ꓞꓳ ꓢꓲ ꓐꓯ ꓟꓴ ꓘꓶꓽˍ ꓡꓳ꓿ ꓕꓱ ꓡꓱ ꓐꓯ ꓟꓳꓸ ꓖꓶ ꓓꓴ ꓕꓳ 20 ꓕꓱ ꓟ 12 ꓝꓲꓸ ꓗꓪ ꓠꓬ ꓕꓳ ꓶ ꓡꓲ ꓠꓬꓲꓽ ꓟ ꓙꓳˍ ꓟ ꓔꓯ ꓔꓱꓹ ꓟꓳ ꓪ ꓓ꓿ ꓖꓶ ꓡꓰ ꓠꓬ ꓬꓲ ꓪꓴꓸ ꓕꓲ ꓟ ꓠꓬ ꓮꓸ ꓫꓵ ꓥ ꓐꓯ ꓠꓬ ꓕꓱ ꓗꓪ ꓬꓲ ꓪꓽ ꓬꓰ ꓗꓷ ꓟ ꓟꓬꓱꓽ ꓔꓯ ꓞꓳ ꓢꓲ ꓐꓯ ꓟꓴ ꓘꓶꓽ ꓠꓹ ꓟ ꓐꓱ ꓶ ꓕꓳ ꓶ ꓕꓲ ꓟ ꓥ꓿ ꓠꓬꓲꓽ ꓟ ꓕꓲ ꓟ ꓠꓬ ꓢꓯꓼ ꓟꓬ ꓕꓳ ꓶ ꓥ ꓕꓱ ꓡꓰ ꓐꓯ꓿ ꓖꓳ ꓟ ꓑꓶꓸ ꓓꓴ ꓮꓽ ꓘꓶꓸ ꓐꓰ ꓬꓰ ꓚꓬ ꓮꓸ ꓫꓵ ꓬꓰ ꓚꓬ ꓐꓯ ꓠꓬ ꓟꓳꓸ ꓖꓶ ꓓꓴ ꓕꓳ ꓶ 20 ꓕꓱ ꓟ 15 ꓝꓲꓸ ꓗꓪ ꓠꓬ ꓢꓯꓼ ꓟꓬ ꓕꓳ ꓶ ꓗꓪ ꓟꓽ ꓐꓳ ꓔ ꓟ ꓡ ꓞꓳ ꓧꓪ ꓟꓶ ꓕꓯ ꓠꓽ ꓬꓲ ꓔꓯ ꓮꓸ ꓔꓳꓸ ꓡꓳꓽ ꓐꓱ ꓗꓪ ꓡꓳ ꓧꓳꓽ ꓗꓷˍ ꓡꓳ ꓕꓱ ꓡꓱ ꓐꓰ ꓟꓸ ꓖꓶ ꓕꓽ꓿ ꓮꓽ ꓢꓳ ꓕꓳ ꓶ ꓡꓲ ꓔꓯ ꓒꓶꓻ ꓗꓷ ꓠꓬ ꓢꓯꓼ ꓟꓬ ꓕꓳ ꓶ ꓔꓯ ꓥ ꓟꓲ ꓒꓶꓻ ꓗꓷ ꓢꓲ ꓠꓬꓲ ꓕꓳ ꓶ ꓡꓲ ꓠꓬꓲꓽ ꓟ ꓕꓱ ꓟ ꓔꓯ ꓱ' ꓢꓲ ꓠꓬꓲ ꓟꓬꓱ ꓟ ꓚꓬꓼ ꓥꓳ ꓐꓯ ꓠꓬ ꓮꓸ ꓔꓳꓸ ꓡꓳꓽ ꓐꓱ ꓗꓪ ꓡꓳ ꓧꓳꓽ ꓗꓷˍ ꓥꓳ ꓕꓱ ꓡꓱ ꓐꓰ ꓐꓯ ꓙꓲ ꓣꓳ ꓓꓴ ꓓꓽ ꓟ ꓥꓳ꓿ ꓖꓳ ꓟ ꓑꓶꓸ ꓓꓴ ꓣꓳ ꓟꓬꓱ ꓠꓬ ꓪꓴ-ꓢ ꓬꓲ ꓮ ꓣꓳ ꓤ ꓢꓯꓼ ꓟꓬ ꓕꓳ ꓶ ꓗꓪ ꓐꓳ ꓔ ꓟꓽ ꓐꓳ ꓔ ꓮ ꓡꓲ ꓐꓰ ꓣꓳ ꓢꓲ ꓓ꓾ ꓠꓬꓲꓸ ꓠꓬꓲ ꓪꓴ-ꓢ ꓟꓬꓱꓽ ꓗꓪ ꓐꓰ ꓣꓳ ꓢꓲ ꓓ꓿ ꓝꓮꓲ ꓠꓬ ꓟꓳꓸ ꓖꓶ ꓓꓴ ꓕꓳ 13 ꓕꓱ ꓟ 8 ꓝꓲ ꓗꓪ ꓠꓬ ꓝꓮꓲ ꓠꓬ ꓟꓵꓽ ꓔꓶ ꓟꓲ ꓔꓶꓸ ꓕꓯ ꓡꓰ ꓬꓲ ꓪꓽ ꓟꓬꓱ ꓠꓬ ꓢꓰꓼ ꓗꓷ ꓠꓬꓲꓸ ꓟ ꓮ ꓣꓳ ꓤ ꓬꓲ ꓢꓯꓼ ꓟꓬ ꓕꓳ ꓶ ꓗꓪ ꓟꓽ ꓐꓳ ꓔ ꓟ ꓟꓲ ꓠꓯ ꓗꓪ ꓔꓬ ꓢꓴ ꓥ ꓕ ꓑꓳꓸ ꓬꓲ ꓔꓯ ꓪꓴꓸ ꓓꓵ ꓕꓱꓼˍ ꓥꓳ ꓕꓱ ꓡꓱ ꓐꓯ꓿ ꓟꓵꓽ ꓔꓶ ꓟꓲ ꓔꓶꓸ ꓕꓯ ꓡꓰ ꓬꓲ ꓪꓽ ꓟꓬꓱ ꓠꓬ ꓣꓳ ꓢꓰꓼ ꓗꓷ ꓠꓬꓲꓸ ꓟ ꓮ ꓣꓳ ꓤ ꓬꓲ ꓢꓯꓼ ꓟꓬ ꓕꓳ ꓶ ꓗꓪ ꓟꓽ ꓐꓳ ꓔ ꓟ ꓠꓬꓲꓸ ꓠꓬꓲ ꓪꓴ-ꓢ ꓡꓰ ꓣꓳ ꓐꓴ ꓔꓯ ꓢꓴ ꓣꓴ ꓗꓷ ꓟ ꓣꓱꓽ ꓛꓰꓽ ꓡꓯꓼ ꓢꓴ ꓖꓶ ꓔ ꓟ ꓖꓳ ꓟ ꓠꓬ ꓠꓴ ꓡꓰ ꓘꓳ ꓣꓴ ꓟꓶ ꓟ ꓖꓳ ꓕꓲ ꓠꓬꓲ ꓗꓪ ꓮꓽ ꓟ ꓥ ꓟꓲ ꓢꓴ ꓣꓴ ꓟ ꓣꓱꓽ ꓛꓰꓽ ꓡꓯꓼ ꓢꓴ ꓘꓳ ꓣꓴ ꓟꓶ ꓟ ꓖꓳ ꓕꓲ ꓠꓬꓲ ꓗꓪ ꓠꓬ ꓣꓳ ꓟꓬꓱ ꓕꓯ ꓠꓬ ꓪꓴ-ꓢ ꓬꓲ ꓮ ꓣꓳ ꓤ ꓢꓯꓼ ꓟꓬ ꓕꓳ ꓠꓯꓸ ꓗꓪ ꓐꓳ ꓟꓶ ꓡꓰꓳ ꓕꓱ ꓡꓱ ꓐꓰ ꓟꓸ ꓖꓶ ꓔ ꓡꓳ꓿ ꓕꓱ ꓡꓱ ꓐꓰ ꓐꓳ ꓟꓶ ꓡꓰ ꓟ ꓑꓶꓸ ꓓꓴ ꓠꓬꓲꓸ ꓠꓬꓲ ꓮꓽ ꓘꓶꓸ ꓐꓰ ꓬꓰ ꓚꓬ ꓟ ꓠꓬ ꓟꓳꓸ ꓖꓶ ꓓꓴ ꓕꓳ 21 ꓕꓱ 27 ꓝꓲ ꓗꓪ ꓱ' ꓗꓷ ꓟ ꓡꓰ ꓐꓰ ꓕꓲ ꓡꓰ ꓣꓳ ꓐꓴ ꓠꓬ ꓟꓽ ꓢꓲꓽ ꓟꓽ ꓫꓬ ꓟ ꓠꓲꓹ ꓒꓳꓹ ꓟ ꓐꓰ ꓗꓶꓸ ꓟ ꓕꓱ ꓡꓱ ꓫꓵꓽ ꓬꓲ ꓔꓬ ꓥꓳ ꓐꓯ ꓠꓬ ꓣꓳ ꓟꓬꓱ ꓠꓬ ꓖꓳ ꓗꓪ ꓚꓬꓼ ꓡꓰ ꓟꓽ ꓓ ꓐꓰ ꓐꓯ ꓟ ꓔꓯ ꓔꓱꓹ ꓟꓴ ꓪ ꓓ꓿ ꓖꓳ ꓡꓱ ꓠꓬ ꓕꓱ ꓟ ꓠꓬ ꓟꓴꓽ ꓗꓪ ꓕꓯꓽ ꓢꓲ ꓗꓪ ꓪꓴ-ꓢ ꓬꓲ ꓡꓯꓼ ꓒꓯꓹ ꓠꓯꓸ ꓗꓪ ꓓꓻ ꓟ ꓢꓯꓼ ꓟꓬ ꓕꓳ ꓶ ꓥ꓿ ꓞꓳ ꓤ ꓥ ꓕ ꓑꓳꓸ ꓬꓲ ꓟꓬꓱ ꓠꓬ ꓖꓳ ꓗꓪ ꓓꓯꓹ ꓥꓳ꓿ ꓟꓳꓸ ꓖꓶ ꓓꓴ ꓕꓳ 20 ꓕꓱ ꓟ 12 ꓝꓲ ꓗꓪ ꓠꓬ ꓕꓳ ꓶ ꓡꓲ ꓠꓬꓲꓽ ꓟ ꓙꓳˍ ꓡꓳ꓿ ꓕꓲ ꓟ ꓠꓬ ꓬꓲ ꓪꓽ ꓬꓰ ꓗꓷ ꓟ ꓟꓬꓱꓽ ꓔꓯ ꓞꓳ ꓢꓲ ꓠꓬꓲ ꓐꓯ ꓟꓴ ꓘꓶꓽ ꓠꓹ ꓟ ꓐꓬꓱꓽ ꓕꓳ ꓕꓲ ꓟ ꓥ꓿ ꓠꓬꓲꓽ ꓟ ꓕꓲ ꓟ ꓠꓬ ꓢꓯꓼ ꓟꓬ ꓕꓳ ꓶ ꓥ꓿ ꓬꓲ ꓪꓴꓸ ꓕꓲ ꓟ ꓬꓲ ꓪꓽ ꓬꓰ ꓗꓷ ꓟ ꓟꓬꓱꓽ ꓔꓯ ꓞꓳ ꓢꓲ ꓐꓯ ꓟꓴ ꓘꓶꓽˍ ꓡꓳ ꓐꓯˍ ꓟ ꓠꓬ ꓧꓹ ꓟ ꓬꓰ ꓔ ꓟ ꓔꓯ ꓠꓬ ꓧꓹ ꓟ ꓡꓰ ꓐꓰ ꓐꓯ ꓟꓴ ꓘꓶꓽˍ ꓥꓳ꓿ ꓟꓽ ꓧꓹ ꓟ ꓬꓰ ꓔ ꓟ ꓡ ꓞꓳ ꓥꓳ ꓐꓯ ꓠꓬ ꓟꓽ ꓧꓹ ꓟ ꓡꓰ ꓐꓰ ꓐꓯ ꓟꓴ ꓘꓶꓽˍ ꓟ ꓟꓶˍ ꓥꓳ꓿ ꓖꓳ ꓟ ꓠꓬ ꓪꓴ-ꓢ ꓟꓲꓽ ꓙꓬ ꓗꓪ ꓢꓲ ꓒꓽ ꓬꓰ-ꓢꓴ ꓙꓲ-ꓢꓴ ꓡꓰ ꓘꓶꓽˍ ꓟ ꓐꓯ ꓟꓴ ꓥ꓿ ꓖꓳ ꓟ ꓑꓶꓸ ꓓꓴ ꓠꓴ ꓟꓬꓱ ꓠꓬ ꓪꓴ-ꓢ ꓬꓲ ꓮ ꓣꓳ ꓤ ꓢꓯꓼ ꓟꓬ ꓕꓳ ꓶ ꓗꓪ ꓐꓳ ꓟꓶ ꓡꓰꓳ꓿ ꓟꓽ ꓐꓳ ꓟꓶ ꓡꓰ ꓢꓰꓽ ꓠꓬ ꓮ ꓡꓲ ꓬꓰ ꓠ ꓗꓹ꓿ ꓪꓴ-ꓢ ꓠꓲꓹ ꓡꓶꓽ ꓞꓳ꓾ ꓪꓴ-ꓢ ꓠꓲꓹ ꓡꓶꓽ ꓠꓬ ꓮꓸ ꓫꓵ ꓥ꓿ ꓬꓲ ꓪꓴꓸ ꓕꓲ ꓫꓵꓽ ꓠꓬ ꓢꓲ ꓒꓽ ꓬꓰ-ꓢꓴ ꓔꓯ ꓘꓳ ꓣꓴˍ ꓟ ꓥ꓿ ꓠꓬꓲꓽ ꓫꓵꓽ ꓕꓲ ꓫꓵꓽ ꓠꓬ ꓕꓲ ꓣꓳ ꓞꓳ ꓕꓲ ꓣꓳ ꓠꓲꓹ ꓠꓵ ꓡꓯꓽ ꓘꓳˍ ꓟ ꓥ꓿ ꓠꓬꓲꓸ ꓠꓬꓲ ꓕꓱ ꓟ ꓮꓽ ꓙꓵ ꓡꓱꓸ ꓬꓰ ꓐ ꓡ ꓥꓳ ꓐꓯ ꓠꓬ ꓣꓳ ꓠꓬ ꓪꓴ-ꓢ ꓬꓲ ꓢꓯꓼ ꓟꓬ ꓕꓳ ꓠꓯꓸ ꓗꓪ ꓣꓳ ꓟꓬꓱ ꓐꓳ ꓟꓶ ꓡꓰˍ ꓥꓳ ꓕꓱ ꓡꓱ ꓐꓰ ꓢꓯꓼ ꓖꓶ ꓠꓲꓹ ꓫꓵˍ ꓡꓳ꓿ ꓖꓳ ꓟ ꓑꓶꓸ ꓓꓴ ꓪꓴ-ꓢ ꓟꓬꓱꓽ ꓕꓯꓽ ꓢꓲ ꓗꓪ ꓕꓳ ꓶ ꓡꓲ ꓠꓬꓲꓽ ꓡꓲ ꓙꓳˍ꓿ ꓣꓳ ꓢꓷꓸ ꓔ ꓓꓴ ꓠꓬ ꓬꓲ ꓪꓴꓸ ꓕꓲ ꓡꓲ ꓠꓬ ꓢꓯꓼ ꓟꓬ ꓕꓳ ꓶ ꓥ ꓡꓳ꓿ ꓠꓬꓲꓽ ꓡꓲ ꓕꓲ ꓡꓲ ꓠꓬ ꓣꓳ ꓬꓰ ꓗꓷ ꓟ ꓔꓯ ꓞꓳ ꓢꓲ ꓠꓬꓲ ꓐꓯ ꓟꓴ ꓘꓶꓽ ꓠꓹ ꓟ ꓐꓬꓱꓽ ꓕꓳ ꓶ ꓥ ꓡꓳ꓿ ꓖꓳ ꓟ ꓑꓶꓸ ꓓꓴ ꓣꓳ ꓕꓳ ꓶ ꓡꓲ ꓕꓱ ꓠꓬꓲꓽ ꓡꓲ ꓘꓴꓽ ꓠꓯꓸ ꓗꓪ ꓣꓳ ꓮ ꓡꓲ ꓕꓲ ꓡꓲ ꓘꓴꓽ ꓚꓬꓹ ꓐꓯˍ ꓟ ꓖꓳ ꓟ ꓔꓯ ꓮ ꓟꓶ ꓗꓪ ꓐꓰ ꓬꓲ ꓜꓲꓽ ꓓꓵꓽ ꓙꓽ ꓗꓪ ꓠꓬꓲ ꓢꓲ ꓠꓬꓲ ꓚꓲ ꓛꓬ ꓦ ꓖꓳ ꓓꓱ ꓠꓲꓹ ꓟ ꓔꓯ ꓫꓬꓹ ꓙ ꓖꓶ ꓢꓲ ꓪꓴ-ꓢ ꓠꓲꓹ ꓒꓴˍ ꓟ ꓔꓲ ꓓꓴ ꓬꓰ ꓢꓲ ꓠꓬꓲ ꓪꓴ-ꓢ ꓚꓱꓹ ꓗꓪ ꓫꓱꓽ ꓢꓴ ꓬꓰ ꓡꓯ ꓕꓱ ꓡꓱ ꓐꓰ ꓢꓯꓼ ꓖꓶ ꓠꓲꓹ ꓫꓵˍ ꓡꓳ꓿ ꓑ ꓙꓽ ꓢꓴ ꓮꓽ ꓙꓵ ꓢꓴ ꓕꓯꓽ ꓢꓲ ꓗꓪ ꓪꓴ-ꓢ ꓬꓲ ꓢꓲ ꓡꓲ ꓟ ꓘꓳ ꓣꓴ ꓟꓶ ꓡꓰ ꓚꓰ ꓧꓪ ꓧꓪ ꓝꓮꓲ ꓕꓲ ꓧꓪ ꓟꓳꓼ ꓡꓯꓽ ꓘꓳ ꓓꓴ ꓬꓰ ꓡꓯ꓿